ꓟꓲ ꓠꓲ ꓕꓲ ꓢꓲ ꓗꓪ ꓔꓬ ꓟ ꓞꓳ ꓡꓰ ꓐꓴ ꓟꓬꓽ ꓠꓬꓲ ꓠꓬꓲ ꓞꓳ ꓡꓰˍ ꓟ ꓔꓯ ꓔꓳꓹ ꓜꓳꓽ ꓔꓬ ꓡꓳ꓿ ꓬꓲ ꓪꓽ ꓠꓯꓸꓼ ꓗꓪ ꓢꓯꓼ ꓟꓽ ꓙꓳ ꓢꓲ ꓞꓳ ꓡꓰˍ ꓟ ꓠꓽ ꓟꓽ ꓥ꓿ ꓮ ꓡꓲ ꓔ ꓠꓬꓲ ꓞꓳ ꓡꓰˍ ꓥ ꓢꓶ ꓐꓯ ꓠꓬ ꓫꓸ ꓓꓴ ꓟꓬꓽ ꓓꓴ ꓔꓳꓹ ꓜꓳꓽ ꓡ ꓕꓯ ꓜꓲꓽ ꓠꓹ ꓟ ꓠꓲꓹ ꓟ ꓟꓽ ꓙꓳˍ ꓟ ꓪꓴꓸ ꓠꓬꓲ ꓥ ꓡꓳ꓿ ꓟꓲ ꓠꓲ ꓕꓲ ꓢꓲ ꓗꓪ ꓮ ꓕꓯ ꓥ ꓟꓲ ꓟꓶꓽ ꓦ ꓟꓽ ꓤꓯꓹ ꓟ ꓡꓰ ꓐꓰ ꓮ ꓕꓯ ꓥ ꓟꓲ ꓟꓶꓽ ꓞ ꓟꓽ ꓐ ꓡ꓿ ꓞꓳ ꓡꓰ ꓐꓴ ꓮ ꓟꓬ ꓗꓪ ꓛꓲ ꓢꓯꓼ ꓙꓳˍ ꓥ ꓡ ꓐꓯ ꓡꓰ ꓕꓲ ꓖ ꓕꓲ ꓧꓪꓹ ꓞꓳ ꓡꓰˍ ꓟ ꓬꓲ ꓙꓵꓹ ꓥ ꓟꓲ ꓙꓳˍ ꓡꓳ꓿ ꓞꓳ ꓡꓰ ꓐꓴ ꓠꓯ ꓞꓲꓹ ꓟ ꓗꓪ ꓓꓴꓽ ꓡꓰˍ ꓟ ꓬꓲ ꓙꓵꓹ ꓥ ꓟꓲ ꓙꓳˍ ꓡꓳ꓿ ꓠꓯ ꓞꓲꓹ ꓔ ꓟ ꓗꓪ ꓓꓴꓽ ꓡꓰˍ ꓟ ꓕꓲ ꓙꓵꓹ ꓕꓯ ꓠꓬꓲ ꓟꓳꓻ ꓓꓴ ꓔꓯ ꓕꓽ ꓡꓳꓸ ꓔꓬ꓿ ꓠꓴ ꓮ ꓡꓲ ꓖ ꓘꓴꓽˍ ꓠꓬ ꓖꓳ ꓡꓱ ꓛꓲ ꓖ ꓢꓲ ꓠꓬꓲ ꓠꓬꓲ ꓟꓳꓻ ꓓꓴ ꓪ ꓠꓹ ꓟ ꓢꓯꓼ ꓕꓴ꓿ ꓕꓲ ꓖ ꓕꓲ ꓧꓪꓹ ꓣꓳ ꓞꓳ ꓡꓰ ꓓꓴ ꓔꓳꓹ ꓜꓳꓽ ꓡ ꓕꓯ ꓠꓲꓹ ꓟ ꓕꓽ ꓐꓬ ꓡꓰ ꓥꓪ ꓠꓯꓸꓼ ꓗꓪ ꓢꓯꓼ ꓪꓽ ꓙꓳˍ ꓢꓲꓽ ꓥ꓿ ꓥꓪ ꓢꓯꓼ ꓕꓴ ꓓꓴ ꓬꓲ ꓙꓵꓹ ꓙꓳˍ ꓢꓲꓽ ꓡꓳ ꓐꓰ ꓓꓴꓽ ꓙꓽ ꓢꓲ ꓠꓴ ꓚꓲꓸ ꓛꓬ ꓠꓬꓲ ꓟꓳꓻ ꓓꓴ ꓔꓯ ꓧꓪ ꓙꓰ꓿ ꓮ ꓟꓶ ꓟ ꓣꓳ ꓞꓳ ꓡꓰ ꓐꓴ ꓠꓯꓸꓼ ꓗꓪ ꓕꓲ ꓧꓶꓸ ꓞꓳ ꓡꓰ ꓕꓲ ꓖ ꓡꓰ ꓮꓽ ꓙꓵ ꓞꓳ ꓡꓰꓳ ꓐꓰ ꓙꓽ ꓟꓶ ꓢꓲ ꓟꓽ ꓢꓯꓼ ꓕꓴ ꓔꓬ ꓟ ꓔꓯ ꓡꓳꓸ ꓟꓳˍ ꓡꓳ꓿ ꓕꓱ ꓡꓱ ꓕꓽ ꓬꓰ ꓡꓯ ꓣꓳ ꓠꓯꓸꓼ ꓗꓪ ꓢꓯꓼ ꓕꓴ ꓓꓴ ꓬꓲ ꓙꓵꓹ ꓮꓽ ꓟꓬꓹ ꓙꓳˍ ꓢꓲꓽ ꓡꓳ꓿ ꓣꓳ ꓢꓯꓼ ꓕꓴˍ ꓟ ꓗꓪ ꓢꓴ ꓡꓱꓽ ꓣꓳ ꓔꓯ ꓟꓽ ꓢꓯꓼ ꓖꓶ ꓡ ꓐꓯ ꓥ ꓟꓲ ꓥꓪ ꓢꓯꓼ ꓕꓴˍ ꓟ ꓠꓬ ꓙꓲˍ ꓟ ꓥ ꓡꓳ ꓐꓰ ꓐꓯ ꓢꓲ ꓣꓳ ꓚꓲꓸ ꓛꓬ ꓢꓯꓼ ꓖꓶ ꓠ ꓔ ꓡꓳ꓿ ꓕꓱ ꓡꓱ ꓬꓰ ꓢꓲ ꓢꓯꓼ ꓕꓴ ꓔꓬ ꓐꓷˍ ꓠꓬ ꓞꓳ ꓡꓰ ꓐꓴ ꓠꓴ ꓪꓽ ꓮꓽ ꓙꓵ ꓠꓬ ꓧꓪꓸ ꓡꓰˍ ꓟ ꓔꓯ ꓘꓳ ꓣꓴ ꓟꓶ ꓢꓴ ꓒꓬꓱꓼ ꓡ ꓥꓳ꓿ ꓞꓳ ꓡꓰ ꓐꓴ ꓠꓲꓹ ꓟ ꓠꓯꓸꓼ ꓗꓪ ꓥꓪ ꓬꓰ ꓐ ꓡ ꓥꓪ ꓬꓰ ꓘꓴꓽˍ ꓐꓰ ꓓꓴꓽ ꓙꓽ ꓢꓲ ꓢꓯꓼ ꓕꓴ ꓪ ꓡꓰ ꓝꓲ꓿ ꓠ ꓠꓹ ꓢꓯꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓠꓯꓸꓼ ꓗꓪ ꓢꓯꓼ ꓪꓽ ꓬꓲ ꓫꓵꓼ ꓘꓳ ꓣꓴ ꓟꓶ ꓝꓲ꓿ ꓮꓽ ꓙꓵ ꓔꓯ ꓫꓸ ꓟꓳ꓿